ꓕꓲ ꓠꓬꓲ ꓡꓰ ꓕꓲ ꓠꓬꓲ RVA ꓢꓴ ꓢ ꓪꓰ ꓔꓯ ꓠ ꓠꓹ ꓘꓳ ꓣꓴ ꓢꓯꓼ ꓖꓶ ꓔꓬ ꓟ ꓠꓲ ꓠꓹ ꓟ ꓐꓽ ꓟ ꓬꓲꓼ ꓤ ꓠꓬꓲ ꓤ ꓐꓴ ꓮꓽ ꓚꓵ ꓢꓴ ꓧꓪ ꓧꓪ ꓥ ꓡ꓿ ꓠꓲ ꓠꓬꓲ ꓥꓯ ꓠꓲꓹ ꓟ ꓕꓽ ꓐꓬ ꓡꓲ ꓝꓲ ꓡꓰ ꓐꓯ ꓟ ꓕꓱ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓕꓲ ꓠꓬꓲ ꓙꓳˍ ꓕꓲ ꓠꓬ ꓟꓶ ꓖꓶ ꓬꓲ ꓟ ꓕꓲ ꓘꓹ ꓐꓰ ꓮꓸ ꓠꓽ ꓬꓲ ꓟ ꓕꓲ ꓘꓹ ꓥꓯ ꓕꓲ ꓙꓵꓹ ꓬꓲ ꓘꓴꓽ ꓠꓯꓸꓼ ꓗꓪ ꓤ ꓠꓴ ꓟꓰ ꓠꓲ ꓔꓬ ꓡꓳ꓿ ꓢ ꓦ ꓗꓷ ꓡꓰˍ ꓕꓯ ꓮꓸ ꓠꓽ ꓬꓲ ꓟ ꓥꓯ ꓮꓸ ꓠꓽ ꓜꓽ ꓜꓽ ꓛꓳꓼ ꓘꓹ ꓦꓵꓽ ꓟꓶ ꓖꓶ ꓪ꓿ ꓝꓮꓲ ꓛꓳꓼ ꓦ ꓛꓲ ꓡ ꓕꓯ ꓥꓯ ꓟꓲ ꓮꓸ ꓠꓽ ꓬꓲ ꓟ ꓥꓯ ꓤ ꓠꓴ ꓝꓮꓲ ꓕꓲ ꓧꓪ ꓟꓯꓼ ꓥ꓿ ꓗꓴꓸ ꓦ ꓛꓲ ꓡ ꓥꓯ ꓮꓸ ꓠꓽ ꓞꓲ ꓠꓬꓲ ꓘꓹ ꓦꓵꓽ ꓟꓶ ꓖꓶ ꓪ꓿ ꓳꓸ ꓟ ꓡꓰ ꓐꓰ ꓞꓲ ꓦꓲ ꓦ ꓛꓲ ꓡ ꓕꓯ ꓠꓬ ꓮꓸ ꓠꓽ ꓬꓲ ꓟ ꓠꓬ ꓢ ꓧꓶꓸ ꓬꓲ ꓤ ꓠꓴ ꓟꓯꓼ ꓢꓲ ꓢ ꓧꓶꓸ ꓦꓵꓽ ꓓꓳ ꓖꓴ ꓪ꓿ ꓖꓳ ꓕꓯ ꓟꓶ ꓖꓶ ꓠꓬ ꓤ ꓠꓴ ꓟꓯꓼ ꓠꓬ ꓢꓲꓽ ꓡꓳ꓿ ꓖꓳ ꓕꓯ ꓮꓸ ꓠꓽ ꓡꓰ ꓟꓶ ꓖꓶ ꓔꓯ ꓖꓳ ꓡꓰ ꓠꓽ ꓠꓬ ꓡꓳ꓿ ꓮ ꓡꓲ ꓥ ꓠꓴ ꓦꓬꓼ ꓟ ꓗꓪ ꓟꓯꓼ ꓦ ꓟ ꓠꓽ ꓤ ꓠꓴ ꓟꓽ ꓥ ꓛꓬ ꓐꓰ ꓖꓳ ꓡꓰ ꓐꓯˍ ꓡꓳ꓿ ꓥꓪ ꓠꓽ ꓤ ꓠꓴ ꓢ ꓧꓶꓸ ꓦꓵꓽ ꓓꓳ ꓢꓲ ꓕꓲ ꓐꓱ ꓮꓸ ꓠꓽ ꓠꓬ ꓮꓽ ꓘꓶꓸ ꓪꓴꓽ ꓡꓰꓳ ꓐꓰ ꓖꓳ ꓡꓰ ꓐꓯˍ ꓡꓳ꓿ ꓠꓴ ꓠꓽ ꓮ ꓟꓶ ꓗꓪ ꓛꓲ ꓤ ꓠꓴ ꓟꓯꓼ ꓠꓬ ꓢꓲꓽ ꓥ ꓐꓰ ꓬꓲ ꓔꓯ ꓖꓳ ꓡꓰ ꓐꓯˍ ꓡꓳ꓿ ꓖꓳ ꓕꓯ ꓟꓶ ꓖꓶ ꓡꓰ ꓬꓲ ꓔꓯ ꓖꓳ ꓡꓰ ꓐꓯˍ ꓡꓳ꓿ ꓠꓴ ꓠꓲꓹ ꓐꓯ ꓓꓴ ꓟ ꓠꓽ ꓥꓪ ꓢꓶꓻ ꓔ ꓡꓳ꓿ ꓖꓳ ꓡꓱ ꓐꓯ ꓥ ꓟꓲ ꓥꓪ ꓦꓬꓼ ꓟ ꓘꓴꓽ ꓟꓯꓼ ꓦ ꓟ ꓠꓽ ꓟꓶ ꓖꓶ ꓥ ꓡꓳ꓿ ꓮꓸ ꓠꓽ ꓟꓽ ꓥ ꓐꓰ ꓖꓳ ꓡꓰ ꓐꓯˍ ꓡꓳ꓿ ꓥꓪ ꓠꓽ ꓕꓲ ꓧꓶꓸ ꓦꓵꓻ ꓠꓹ ꓟ ꓐꓱ ꓶ ꓠꓬꓲꓽ ꓘꓳꓼ ꓦꓬꓼ ꓟ ꓘꓴꓽ ꓟꓯꓼ ꓠꓽ ꓔ ꓟꓽ ꓥ ꓡꓳ꓿ ꓥꓪ ꓤ ꓠꓴ ꓦꓵꓻ ꓡ ꓕꓯ ꓥ ꓟꓲ ꓟꓲ ꓠꓲ ꓢꓶꓻ ꓔ ꓡꓳ꓿ ꓕꓲ ꓟꓶ ꓖꓶ ꓟ ꓚ ꓚꓱꓹ ꓫꓱꓽ ꓙ ꓕꓯ ꓞꓳ ꓤ ꓮꓽ ꓟꓬꓹ ꓥꓯ ꓬꓲ ꓔꓯ ꓓꓴꓽ ꓙꓽ ꓮ ꓡꓲ ꓢꓲ ꓛꓳꓽ ꓠꓬꓲ ꓡ ꓥꓳ꓿ ꓕꓲ ꓡꓲ ꓢꓯꓼ ꓙꓳ ꓪꓽ ꓠꓬꓲˍ ꓟ ꓞꓳ ꓤ ꓡꓰ ꓟꓳꓻ ꓠꓲꓹ ꓫꓵˍ ꓟ ꓞꓳ ꓤ ꓗꓹ ꓛꓲ ꓡꓰ ꓝꓲˍ ꓟ ꓤ ꓠꓴ ꓔꓯ ꓥꓪ ꓟꓯꓼ ꓦ ꓟꓽ ꓥꓳ꓿ ꓬꓲ ꓙꓵꓹ ꓔꓲ ꓠꓬꓲ ꓗꓪ ꓛꓲ ꓟꓶ ꓫꓵˍ ꓟ ꓥ ꓡꓳ꓿ ꓣꓳꓽ ꓠꓬꓲꓸ ꓠꓬꓲ ꓔꓲ ꓗꓪ ꓓꓴꓽ ꓙꓽ ꓠꓬꓲ ꓡꓯ꓿ ꓕꓲ ꓐꓱ ꓞꓳ ꓤ ꓥꓯ ꓧꓪꓸ ꓡꓰˍ ꓟ ꓔꓯ ꓘꓴꓻ ꓣꓴ ꓟꓶˍ ꓕꓯ ꓠꓴ ꓥꓯ ꓟꓽ ꓧꓪꓸ ꓟꓶˍ ꓟ ꓕꓲ ꓙꓵꓹ ꓗꓪ ꓠꓴ ꓠꓲꓹ ꓟ ꓕꓽ ꓐꓬ ꓡꓰ ꓝꓲ꓿ ꓠꓴ ꓜꓶꓻ ꓔꓯ ꓠꓴ ꓮꓽ ꓛꓲ ꓐꓰ ꓢꓯꓼ ꓕꓴ ꓪꓽ ꓠꓬꓲˍ ꓟ ꓧꓪꓸ ꓡꓰ ꓓꓴ ꓕꓱ ꓟ ꓔꓯ ꓠꓴ ꓠꓲꓹ ꓗꓪ ꓙꓳˍ ꓟ ꓔꓯ ꓠꓴ ꓕꓽ ꓟꓲ ꓡꓰ ꓝꓲ꓿ ꓪꓽ ꓠꓬꓲˍ ꓟ ꓧꓪꓸ ꓡꓰ ꓓꓴ ꓕꓲ ꓟꓽ ꓟꓽ ꓪꓽ ꓡ ꓕꓯ ꓠꓴ ꓠꓲꓹ ꓟ ꓕꓽ ꓫꓸ꓿ ꓠꓴ ꓦ ꓡꓱ ꓦ ꓟ ꓕꓱ ꓟ ꓔꓯ ꓥ ꓟꓲ ꓕꓽ ꓐꓬ ꓡꓰ ꓝꓲ꓿ ꓠꓴ ꓟꓯꓻ ꓦ ꓟ ꓧꓪꓸ ꓡꓰ ꓓꓴ ꓕꓱ ꓟ ꓥ ꓠꓲꓸ ꓑꓸ ꓢꓴ ꓓꓽ ꓢ ꓮꓽ ꓘꓶꓸ ꓗꓪ ꓛꓲ ꓪꓴꓻˍ ꓟ ꓥ ꓡꓳ꓿ ꓳ ꓡꓱ ꓔ ꓟ ꓪꓴꓸ ꓠꓬꓲ ꓠꓴ ꓠꓲꓸ ꓑꓸ ꓢꓴ ꓔꓯ ꓛꓳꓽ ꓢꓲ ꓠꓴ ꓠꓲꓹ ꓟ ꓕꓽ ꓐꓬ ꓡꓰ ꓝꓲ꓿ ꓳ ꓡꓱ ꓔ ꓟ ꓪꓴꓸ ꓠꓬꓲ ꓠꓲꓹ ꓠꓹ ꓟ ꓐꓽ ꓟ ꓬꓲꓼ ꓤ ꓠꓬꓲ ꓤ ꓐꓴ꓿ ꓳ ꓡꓱ ꓔ ꓟ ꓪꓴꓸ ꓠꓬꓲ ꓠꓲꓹ ꓠꓹ ꓟ ꓐꓽ ꓟ ꓬꓲꓼ ꓤ ꓠꓬꓲ ꓤ ꓐꓴ꓿ ꓣꓳ ꓐꓱ ꓶ ꓫꓸ ꓠꓯꓼ ꓕꓱ ꓟ ꓔꓯ ꓢꓯꓼ ꓙꓳ ꓪꓽ ꓠꓬꓲˍ ꓟ ꓢꓯꓼ ꓕꓱ ꓟ ꓗꓪ ꓐꓰ ꓧꓪꓸ ꓡꓰ ꓓꓴ ꓕꓱ ꓟ ꓔꓯ ꓘꓴ ꓣꓴ ꓟꓶ ꓠꓹ ꓟ ꓐꓱ ꓶ ꓠꓽ ꓣꓳ ꓢꓰ ꓕꓴ ꓖꓲ ꓓꓴ ꓬꓰ ꓡꓯ꓿ ꓠ ꓡꓳꓹ ꓙ ꓢꓴ ꓔꓯ ꓮꓽ ꓘꓶꓻ ꓫ ꓟꓳ ꓪ꓿ ꓮꓽ ꓙꓵ ꓢꓴ ꓧꓪ ꓧꓪ ꓔꓬ꓿